ꓟꓲ ꓠꓯ ꓕꓱ ꓟ ꓗꓪ ꓠꓬ ꓞꓳ ꓫꓵꓽ ꓞꓳ ꓙꓰꓽ ꓮꓽ ꓟꓬꓹ ꓦ ꓡꓱ ꓫꓵꓽ ꓦ ꓡꓱ ꓙꓰꓽ ꓮꓽ ꓟꓬꓹ ꓦ ꓡꓱ ꓚꓱꓹ ꓮꓽ ꓟꓬꓹ ꓐꓰ ꓕꓱ ꓡꓱ ꓔꓬ ꓟ ꓑꓶꓸ ꓓꓴ ꓮ ꓡꓲ ꓫꓵꓽ ꓦ ꓡꓱ ꓚꓱꓹ ꓗꓪ ꓥ ꓟꓲ ꓟꓲ ꓠꓯ ꓕꓱ ꓟ ꓔꓯ ꓠꓬꓲ ꓡꓳꓸ ꓗꓪꓽ ꓫꓵꓽ ꓠꓹ ꓟ ꓜꓲ ꓖꓴ ꓜꓽ ꓖꓴ ꓟꓳꓸ ꓖꓶˍ ꓟ ꓔꓯ ꓣꓳ ꓟꓳꓻˍ ꓡꓳ꓿ ꓐꓳ-ꓓ ꓦ ꓡꓱ ꓢꓴ ꓥ ꓟꓲ꓾ ꓪꓴ-ꓢ ꓦ ꓡꓱ ꓢꓴ ꓥ ꓟꓲ꓾ ꓟꓴ-ꓢꓲ-ꓡꓲ ꓦ ꓡꓱ ꓢꓴ ꓥ ꓟꓲ꓾ ꓦꓲ-ꓓꓴ ꓦ ꓡꓱ ꓢꓴ ꓥ ꓟꓲ꓾ ꓮ ꓡꓲ ꓫꓵꓽ ꓦ ꓡꓱ ꓢꓴ ꓥ ꓟꓲ꓾ ꓟꓹ ꓟ ꓟꓲ ꓠꓯ ꓕꓱ ꓟ ꓔꓯ ꓠꓬꓲ ꓡꓳꓸ ꓗꓪꓽ ꓫꓵꓽ ꓠꓹ ꓟ ꓶꓻ ꓙꓳˍ ꓡꓳ꓿ ꓕꓱ ꓟ ꓡꓰ ꓟꓽ ꓞꓲ ꓞꓲ ꓛꓬ ꓦ ꓡꓱ ꓚꓱꓹ ꓥ ꓟꓲ ꓕꓱ ꓟ ꓔꓯ ꓫꓬꓼ ꓖꓶ ꓔ ꓫꓵꓽ ꓡꓰ ꓥꓳ꓿ ꓣꓳ ꓙꓲ ꓢꓴ ꓢꓲ ꓤ ꓢꓲ ꓒꓽ ꓬꓰ-ꓢꓴ ꓔꓯ ꓙꓵꓻ ꓢꓴ ꓥ ꓟꓲ ꓢꓲ ꓒꓽ ꓬꓰ-ꓢꓴ ꓡꓰ ꓬꓲ ꓐꓯ ꓘꓶꓽ ꓙꓳˍ ꓟ ꓡꓰ ꓐꓰ ꓝꓮꓲ ꓢꓲꓽ ꓫꓬ ꓕꓳ ꓶ ꓗꓪ ꓪꓴ-ꓢ ꓡꓰ ꓣꓳ ꓔꓯ ꓶꓻ ꓖꓶ ꓔ ꓟ ꓡꓰ ꓐꓰ ꓟꓲ ꓠꓯ ꓕꓱ ꓟ ꓔꓯ ꓠꓬꓲ ꓡꓳꓸ ꓗꓪꓽ ꓫꓵꓽ ꓠꓹ ꓟ ꓣꓳ ꓣꓳ ꓔꓶ ꓤ ꓔꓶ ꓓꓴ ꓠꓹ ꓟ ꓕꓱ ꓡꓱ ꓐꓰ ꓶꓻ ꓙꓳˍ ꓡꓳ꓿ ꓕꓱ ꓟ ꓡꓰ ꓟꓽ ꓞꓲ ꓣꓳ ꓐꓳ-ꓓ ꓦ ꓡꓱ ꓚꓱꓹ ꓔꓯ ꓡꓳꓸ ꓠꓬꓲˍ ꓥ ꓟꓲ ꓞꓳ ꓤ ꓐꓯˍ ꓟ ꓠꓬ ꓕꓱ ꓡꓱ ꓐꓰ ꓓꓯ ꓙꓲ ꓡꓰ ꓐ ꓐꓯˍ ꓟ ꓡꓲ ꓫꓴꓽ ꓗꓪ ꓐꓰ ꓒꓵꓽ ꓡ ꓡꓳ ꓐꓰ ꓙꓵꓻˍ ꓡꓳ꓿ ꓟꓲꓽ ꓦꓲ ꓮꓸ ꓔꓳꓸ ꓟꓲ ꓠꓯ ꓬꓲꓻ ꓙꓬ ꓕꓱ ꓡꓱ ꓫꓴꓽ ꓗꓪ ꓐꓰ ꓒꓵꓽ ꓡ ꓡꓳ ꓐꓰ ꓙꓵꓻˍ ꓡꓳ꓿ ꓗꓳ ꓡꓱ ꓠꓬꓲ ꓮꓸ ꓫꓵ ꓥ ꓟꓲ ꓕꓱ ꓟ ꓞꓳ ꓗꓳꓸ ꓙꓬ ꓒꓵꓽ ꓡ ꓫꓵꓽ ꓟꓽ ꓙꓳ ꓐꓰ ꓬꓲ ꓪꓽ ꓙꓵꓻˍ ꓡꓳ꓿ ꓕꓱ ꓟ ꓡꓰ ꓐꓰ ꓬꓲ ꓪꓽ ꓦ ꓡꓱ ꓔꓬ ꓟ ꓐꓳ-ꓓ ꓥ ꓟꓲ ꓟꓲ ꓠꓯ ꓕꓱ ꓟ ꓔꓯ ꓮ ꓡꓲ ꓘꓹ ꓠꓲꓹ ꓠꓵˍ ꓐꓯˍ ꓟ ꓬꓲ ꓤꓶꓻ ꓔꓯ ꓣꓳ ꓡꓳꓸ ꓠꓬꓲ ꓕꓯ ꓣꓳ ꓟꓳˍ ꓡꓳ꓿ ꓢꓲ ꓜꓲ ꓢꓲ ꓟꓬꓲ ꓔꓯ ꓬꓲ ꓠꓲꓹ ꓠꓵˍ ꓡꓳ꓿ ꓢꓲ ꓜꓲ ꓢꓲ ꓟꓬꓲ ꓢꓲ ꓪꓰ ꓢꓲ ꓟꓬꓲ ꓙꓱꓽ ꓤ ꓙꓱꓽ ꓟꓬꓲ ꓔꓯ ꓬꓲ ꓠꓲꓹ ꓠꓵˍ ꓡꓳ꓿ ꓕꓱ ꓟ ꓡꓰ ꓟꓽ ꓞꓲ ꓞꓳ ꓤ ꓔꓯ ꓥ ꓟꓲ ꓬꓲ ꓠꓵ ꓠꓲꓹ ꓟꓳꓸ ꓖꓶ ꓔꓲꓸ ꓡꓳ꓿ ꓕꓱ ꓟ ꓡꓰ ꓐꓰ ꓠꓲꓸ ꓐꓯ ꓦ ꓡꓱ ꓚꓱꓹ ꓮ ꓡꓲ ꓫꓵꓽ ꓦ ꓡꓱ ꓚꓱꓹ ꓗꓪ ꓡꓳꓸ ꓠꓬꓲˍ ꓥ ꓟꓲ ꓟꓲ ꓠꓯ ꓕꓱ ꓟ ꓠꓬ ꓟꓲ ꓠꓯ ꓕꓱ ꓟ ꓔꓯ ꓣꓳ ꓣꓳ ꓗꓪꓽ ꓫꓵꓽ ꓠꓹ ꓟ ꓟꓲ ꓠꓯ ꓕꓱ ꓟ ꓠꓬ ꓣꓳ ꓟꓹ ꓟ ꓥ ꓟ ꓣꓳ ꓔꓯ ꓖꓶ ꓙꓽ ꓖꓶ ꓓꓳ ꓔꓬ ꓟ ꓥ ꓟ ꓕꓱ ꓡꓱ ꓫꓵꓽ ꓦ ꓡꓱ ꓚꓱꓹ ꓙꓲ ꓚꓱꓹ ꓗꓪ ꓐꓰ ꓣꓳ ꓔꓯ ꓟꓳꓸ ꓖꓶ ꓔꓬ ꓡꓳ꓿ ꓗꓳ ꓡꓱ ꓠꓬꓲ ꓟꓲ ꓠꓯ ꓕꓱ ꓟ ꓔꓯ ꓠꓬꓲ ꓡꓳꓸ ꓗꓪꓽ ꓫꓵꓽ ꓗꓪ ꓠꓬ ꓞꓳ ꓫꓵꓽ ꓟꓽ ꓘꓶꓽ ꓦ ꓡꓱ ꓚꓱꓹ ꓟꓽ ꓘꓶꓽ ꓮꓽ ꓙꓵ ꓕꓱ ꓡꓱ ꓐꓰ ꓫꓬꓼ ꓕꓱ ꓠꓹ ꓟ ꓬꓳꓸ ꓚꓰꓼˍ ꓡꓳ꓿ ꓕꓱ ꓡꓱ ꓐꓰ ꓬꓰˍ ꓟ ꓗꓪ ꓐꓰ ꓣꓳ ꓠꓬ ꓣꓳ ꓐꓱ ꓶ ꓡꓰ ꓟꓽ ꓞꓲ ꓢꓸ ꓖꓶ ꓡ ꓠꓹ ꓟ ꓣꓳ ꓤ ꓫꓱꓹ ꓤ ꓠꓱ ꓐꓱ ꓶ ꓜꓳꓽ ꓓꓵꓽ ꓙˍ ꓟ ꓥ ꓡꓳ꓿ ꓟꓲ ꓠꓯ ꓕꓱ ꓟ ꓗꓪ ꓣꓳ ꓞꓲ ꓡ ꓟ ꓠꓬ ꓠꓱ ꓠꓲꓹ ꓟꓳꓸ ꓖꓶ ꓠꓹ ꓟ ꓡꓰ ꓥ ꓡꓳ ꓟꓽ ꓥ ꓡ꓿ ꓣꓳ ꓐꓱ ꓶ ꓡꓰ ꓣꓳ ꓓꓵꓽ ꓙˍ ꓕꓯ ꓣꓳ ꓦꓲ ꓘꓴꓽ ꓐꓱ ꓶ ꓡꓰ ꓣꓳ ꓓꓵꓽ ꓙˍ ꓕꓯ ꓣꓳ ꓠꓬ ꓙꓱꓽ ꓤ ꓐꓰ ꓪꓽˍ ꓟ ꓞꓳ ꓤ ꓔꓯ ꓫꓱꓸ ꓡꓰꓳ꓿ ꓮꓸ ꓫꓵ ꓑꓶꓸ ꓓꓴ ꓥ ꓡ ꓐꓯ ꓠꓬ ꓙꓱꓽ ꓤ ꓙꓱꓽ ꓟꓲ ꓠꓬ ꓬꓲ ꓪꓽ ꓐꓱ ꓶ ꓡꓰ ꓬꓲ ꓪꓽ ꓓꓵꓽ ꓙˍ ꓡꓳ꓿ ꓬꓲ ꓪꓽ ꓠꓲꓹ ꓟ ꓠꓯꓸ ꓗꓪ ꓓꓳ ꓡ ꓟ ꓡꓰ ꓬꓲ ꓪꓽ ꓫꓬꓼ ꓕꓱˍ ꓡꓳ꓿ ꓖꓳ ꓡꓱ ꓐꓯ ꓥ ꓟꓲ ꓞꓳ ꓤ ꓠꓬ ꓕꓱ ꓡꓱ ꓟꓽ ꓥ꓿ ꓞꓳ ꓤ ꓠꓬ ꓠꓲꓹ ꓠꓵ ꓗꓪ ꓡꓳ꓿ ꓬꓲ ꓪꓽ ꓐꓱ ꓶ ꓡꓰ ꓟꓽ ꓞꓲ ꓠꓱꓸ ꓐꓯꓼ ꓐꓱ ꓶ ꓥ ꓟꓲ ꓓꓵꓽ ꓙ ꓗꓷ ꓡꓳ꓿ ꓖꓳ ꓡꓱ ꓠꓬꓲ ꓕꓲ ꓠꓬꓲ ꓕꓲ ꓠꓬꓲ ꓣꓳ ꓞꓳ ꓜꓴꓻ ꓔꓬ ꓟ ꓗꓪ ꓟꓲ ꓠꓯ ꓕꓱ ꓟ ꓗꓪ ꓐꓰ ꓖꓶ ꓡ ꓟ ꓝꓳꓸ ꓟꓽ ꓥ ꓥ ꓐꓰ ꓣꓳ ꓮꓸ ꓫꓵˍ ꓟꓲ ꓟꓽ ꓟꓶ꓿ ꓣꓳ ꓜꓽ ꓔꓬ ꓟ ꓣꓳ ꓖꓪꓽ ꓔꓬ ꓟ ꓣꓳ ꓣꓱꓽ ꓔꓬ ꓟ ꓮꓽ ꓙꓵ ꓠꓬ ꓟꓲ ꓠꓯ ꓕꓱ ꓟ ꓗꓪ ꓐꓰ ꓓꓳ ꓡ ꓡꓳ꓿ ꓖꓳ ꓡꓱ ꓠꓬꓲ ꓟꓲ ꓠꓯ ꓕꓱ ꓟ ꓔꓯ ꓣꓳ ꓢꓸ ꓟꓳˍ ꓟ ꓗꓪ ꓐꓰ ꓟꓲ ꓠꓯ ꓕꓱ ꓟ ꓟ ꓔꓯ ꓣꓳ ꓠꓲꓹ ꓠꓵˍ ꓟ ꓗꓪ ꓐꓰ ꓕꓲ ꓠꓬꓲ ꓕꓲ ꓠꓬꓲ ꓣꓳ ꓬꓰˍ ꓟ ꓕꓲ ꓫꓵꓽ ꓫꓵꓽ ꓗꓪ ꓬꓲ ꓔꓯ ꓬꓲꓻ ꓙ ꓖꓶˍ ꓫꓵꓽ ꓬꓲ ꓔꓯ ꓫꓱꓸ ꓤ ꓖꓶˍ ꓫꓵꓽ ꓕꓲ ꓫꓵꓽ ꓫꓵꓽ ꓣꓳ ꓬꓰ ꓔꓬ ꓡ ꓐꓯˍ ꓟ ꓓꓵꓽ ꓙꓽ ꓠꓬꓲ ꓡꓯ꓿ ꓔꓯ ꓥꓳꓽ ꓮꓸ ꓔꓳꓸ ꓔꓯ ꓢꓶꓽ ꓣꓱꓽˍ ꓟ ꓬꓲꓻ ꓙ ꓔꓯ ꓢꓶꓽ ꓣꓱꓽˍ ꓟ ꓮ ꓟꓶ ꓞꓲ ꓦꓬꓼ ꓠꓬꓲ ꓗꓪ ꓟꓲ-ꓠꓲ-ꓟꓲ-ꓡꓲ-ꓜꓲ ꓐꓯˍ ꓟ ꓮꓸ ꓫꓵ ꓔꓯ ꓥ ꓟꓲ ꓟꓽ ꓣꓱꓽ ꓟꓽ ꓓ ꓟ ꓡꓰ ꓣꓱꓽˍ ꓟ ꓮꓽ ꓟꓬꓹ ꓟꓬꓹ ꓟꓽ ꓪꓴꓻ ꓒꓵꓽ ꓟ ꓕꓱ ꓡꓱ ꓫꓵꓽ ꓕꓱ ꓟ ꓥ ꓟꓲ ꓣꓳ ꓟꓲ ꓠꓯ ꓔꓯ ꓠꓬꓲ ꓡꓳꓸ ꓔꓬ ꓟ ꓟꓲ ꓠꓯ ꓔꓯ ꓗꓪꓽ ꓫꓵꓽ ꓔꓬ ꓟ ꓥ ꓡꓳ꓿ ꓢꓲꓽ ꓠꓯ ꓢꓲ ꓟꓬ ꓙꓰ ꓢꓲ ꓢꓲ ꓜꓲ ꓟꓽ ꓘꓶꓻ ꓟ ꓡꓰ ꓟꓽ ꓥ꓿ ꓣꓳ ꓕꓲ ꓠꓬꓲ ꓕꓲ ꓠꓬꓲ ꓣꓱꓽ ꓔꓬ ꓟ ꓣꓱꓽ ꓫꓵꓽ ꓣꓱꓽ ꓙꓰ ꓔꓯ ꓣꓱꓽ ꓟꓽ ꓚ ꓚ ꓟꓽ ꓣꓱꓽ ꓟ ꓥ ꓟꓲ ꓣꓳ ꓟꓲ ꓠꓯ ꓕꓱ ꓟ ꓔꓯ ꓠꓲꓹ ꓠꓵ ꓔꓬ ꓟ ꓟꓳꓸ ꓖꓶ ꓔꓬ ꓟ ꓥ ꓡꓳ꓿ ꓗꓳ ꓡꓱ ꓠꓬꓲ ꓠꓬꓲꓸ ꓠꓬꓲ ꓐꓯ ꓖꓶ ꓠꓲꓹ ꓫꓵˍ ꓟ ꓠꓬ ꓮ ꓡꓲ ꓫꓵꓽ ꓦ ꓡꓱ ꓚꓱꓹ ꓗꓪ ꓥ ꓟꓲ ꓮ ꓡꓲ ꓫꓵꓽ ꓞꓳ ꓫꓵꓽ ꓥ ꓟꓲ ꓟꓲ ꓠꓯ ꓕꓱ ꓟ ꓔꓯ ꓠꓬ ꓠꓲꓹ ꓠꓵ ꓗꓴꓸ ꓠꓹ ꓟ ꓓꓵꓽ ꓙꓽ ꓗꓴꓸ ꓠꓹ ꓟ ꓬꓳꓸ ꓚꓰꓼ ꓕꓲ ꓡꓰˍ ꓟ ꓥꓳ ꓐꓰ ꓐꓯ ꓟꓴ ꓖꓶ ꓠꓲꓹ ꓫꓵˍ ꓡꓳ꓿ ꓮꓽ ꓙꓵ ꓢꓲ ꓔꓯ ꓢꓸ ꓟꓳ꓿